ᱯᱟᱜᱽᱞᱟ ᱢᱚᱱ ᱛᱟᱧ ᱟᱢᱜᱮ ᱟᱢᱜᱮ ᱥᱟᱱᱟᱝ ᱛᱟᱧ᱾ ᱡᱚᱠᱟ ᱡᱚᱠᱟ ᱱᱮᱯᱮᱞ ᱨᱮᱜᱮ ᱱᱮᱱ ᱢᱚᱱ ᱱᱟᱰᱮᱭᱟᱧ᱾ ᱡᱚᱠᱟ ᱞᱟᱸᱫᱟ ᱡᱟᱜᱟᱨ ᱛᱮᱜᱮ᱾ ᱡᱚᱦᱟᱨ ᱜᱮ ᱡᱩᱲᱤ ᱠᱚ, ᱡᱟᱣ ᱞᱮᱠᱟ ᱜᱮ ᱛᱤᱥᱤᱝ ᱟᱵᱩ ᱞᱟᱹᱜᱤᱫ ᱪᱤᱢᱤᱱᱟᱝ ᱱᱟᱢᱟ ᱱᱟᱢᱟ video ᱨᱮ update ᱠᱚ ᱟᱹᱜᱩ ᱠᱮᱛ ᱟᱯᱮ ᱢᱟᱱ ᱠᱚ ᱞᱟᱹᱜᱤᱫ ᱞᱤᱧ ᱦᱩᱡᱩᱜ ᱟᱠᱟᱱᱟ ᱡᱩᱲᱤ ᱠᱚ᱾ ᱮᱱᱫᱚ ᱮᱱ video ᱠᱚ ᱟᱹᱜᱩ ᱠᱮᱛ ᱞᱤᱧ ᱦᱩᱡᱩᱜ ᱩᱥᱴᱟᱨ ᱟᱠᱟᱱᱟ ᱡᱩᱲᱤ ᱠᱚ᱾ ᱮᱱᱫᱚ ᱮᱱ video ᱠᱚ ᱞᱤᱧ ᱱᱮᱞ ᱪᱤᱯᱮ ᱡᱩᱲᱤ ᱠᱚ᱾ ᱮᱱᱫᱚ ᱫᱩᱞᱟᱝ ᱵᱩ ᱯᱩᱨᱮ ᱠᱟ ᱜᱟᱲᱤ ᱠᱮᱛ ᱮᱱᱫᱚ ᱫᱩᱞᱟᱝ ᱵᱩ direct video ᱠᱚ ᱜᱮ ᱵᱩ ᱱᱮᱞ ᱟᱭᱟᱨᱮᱭᱟ ᱢᱟᱨ᱾ ᱮᱱᱫᱚ ᱡᱩᱲᱤ ᱠᱚ first ᱫᱚ ᱵᱩ ᱱᱮᱞᱮᱭᱟ ᱱᱮᱱ New Things Music channel ᱯᱟᱭᱛᱮ ᱟᱱᱟ ᱟᱫᱩᱨᱟᱝ ᱱᱩᱛᱩᱢ ᱫᱚ ᱦᱩᱵᱟᱣᱛᱱᱟ ᱡᱩᱲᱤ ᱠᱚ ᱛᱟᱭᱮᱱ ᱞᱤᱠᱟᱢ ᱪᱟᱠᱚ ᱵᱟᱭᱟ᱾ ᱮᱱᱫᱚ ᱢᱟᱨ ᱡᱩᱲᱤ ᱠᱚ ᱱᱤᱢᱤᱛᱮᱝ ᱱᱮᱱ video ᱵᱩ ᱱᱮᱞ ᱱᱚᱛᱟ᱾ ᱱᱚᱨᱚᱢ ᱱᱚᱨᱚᱢ ᱜᱮ ᱢᱟᱭᱮᱢ ᱡᱟᱜᱟᱨᱮ ᱛᱟᱱᱟ, ᱜᱚᱨᱚᱢ ᱜᱚᱨᱚᱢ ᱜᱮ ᱢᱟᱭᱮᱢ ᱟᱫᱟᱭ ᱛᱟᱱᱟ᱾ ᱩᱣᱟ ᱞᱩᱸᱰᱮ ᱵᱟᱜᱮ ᱠᱮᱛᱮ ᱞᱩᱴᱤᱢ ᱞᱩᱸᱰᱮ ᱛᱟᱱᱟ, ᱯᱟᱨᱮᱥᱟᱱ ᱠᱤᱛᱮ ᱢᱚᱪᱟᱢ ᱜᱚᱥᱚᱭ ᱛᱟᱱᱟ᱾ ᱚᱠᱚᱱ ᱥᱟᱢᱟᱱᱟ ᱨᱮᱱ ᱟᱢ ᱫᱚ ᱵᱟᱛᱚ᱾ ᱡᱩᱲᱤ ᱠᱚ ᱱᱟ ᱵᱩ ᱱᱮᱞ ᱠᱮᱫᱟ ᱛᱚ ᱱᱮᱱ ᱛᱟᱭᱮᱱ ᱞᱮᱠᱟᱢ ᱪᱟᱠᱚ ᱵᱟᱭᱟ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱵᱟᱭᱟ ᱦᱚ ᱛᱤᱠᱤᱱ ᱚᱲᱚ singer ᱞᱮᱠᱟᱛᱮ ᱢᱮᱱᱟᱜ ᱟᱠᱤᱱ ᱵᱟᱭᱟ ᱦᱚ ᱮᱱᱛᱮ ᱮᱱᱴᱤ ᱡᱟᱨᱤᱠᱟ ᱛᱤᱠᱤᱱ ᱚᱲᱚ hero ᱞᱮᱠᱟᱛᱮ ᱵᱩ ᱱᱮᱞ ᱠᱤᱱ ᱛᱟᱱᱟ ᱟᱛᱤᱛᱤ ᱥᱚᱭ ᱛᱤᱠᱤᱱ, heroine ᱞᱮᱠᱟᱛᱮ ᱫᱚ ᱢᱮᱱᱟᱜ ᱟᱠᱤᱱ ᱫᱤᱯᱤᱠᱟ ᱫᱮᱣᱜᱟᱢ ᱢᱟᱹᱭ ᱛᱤᱠᱤᱱ ᱚᱲᱚ producer ᱞᱮᱠᱟᱛᱮ ᱢᱮᱱᱟᱜ ᱟᱠᱤᱱ New Things ᱛᱤᱠᱤᱱ ᱜᱮ᱾ ᱚᱲᱚ ᱱᱮᱱ video ᱫᱚ ᱡᱩᱲᱤ ᱠᱚ New Things Music channel ᱨᱮ ᱱᱤᱦᱟ ᱫᱚ full video ᱞᱮᱠᱟᱛᱮ ᱜᱮ ᱵᱩ ᱱᱮᱞ ᱱᱟᱢ ᱫᱟᱭᱮ᱾ ᱱᱤᱭᱟᱹ ᱜᱮ modern ᱡᱟᱢᱟᱱᱟ, ᱦᱤᱥᱤ ᱯᱤᱥᱮ ᱵᱟᱹᱱᱩᱜ᱾ ᱱᱤᱭᱟᱹ ᱜᱮ modern ᱡᱟᱢᱟᱱᱟ, love ᱡᱚᱨᱩᱨ ᱦᱚᱵᱟᱱᱟ᱾ ᱡᱚᱠᱟ, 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 ᱡᱟᱜᱟᱨ ᱠᱮᱱᱚ ᱢᱮ᱾ ᱡᱚᱠᱟ, ᱡᱚᱠᱟ, setting ᱮ ᱡᱩᱲᱤ ᱠᱚ ᱮᱱᱛᱮ ᱱᱮᱱ modern ᱡᱟᱢᱟᱱᱟ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱯᱨᱚᱫᱤᱯ ᱯᱩᱨᱛᱤ ᱛᱤᱠᱤᱱ ᱚᱲᱚ singer ᱞᱮᱠᱟᱛᱮᱭᱚ ᱢᱮᱱᱟᱜ ᱟᱠᱤᱱᱮ ᱯᱨᱚᱫᱤᱯ ᱯᱩᱨᱛᱤ ᱮᱱᱛᱮ ᱩᱨᱢᱤᱞᱟ ᱢᱟᱨᱰᱤ ᱢᱟᱹᱭ ᱛᱤᱠᱤᱱ ᱢᱮᱱᱟᱜ ᱟᱠᱤᱱᱮ singer ᱞᱮᱠᱟᱛᱮ ᱫᱚ, hero ᱞᱮᱠᱟᱛᱮ ᱵᱩ ᱱᱮᱞ ᱠᱤᱱ ᱛᱟᱱᱟ ᱯᱨᱤᱱᱥ ᱛᱤᱠᱤᱱ, heroine ᱞᱮᱠᱟᱛᱮ ᱫᱚ ᱢᱮᱱᱟᱜ ᱟᱠᱤᱱᱮ ᱢᱚᱧᱡᱚᱨᱤ ᱥᱤᱝᱠᱩ ᱢᱟᱹᱭ ᱛᱤᱠᱤᱱ, ᱚᱲᱚ producer ᱞᱮᱠᱟᱛᱮ ᱢᱮᱱᱟᱜ ᱟᱠᱤᱱᱮ ᱠᱨᱤᱥᱛᱳᱯᱷᱮᱨ ᱢᱩᱨᱢᱩ ᱛᱤᱠᱤᱱ᱾ ᱚᱲᱚ ᱱᱮᱱ video ᱫᱚ ᱡᱩᱲᱤ ᱠᱚ CA ᱟᱹᱫᱤᱵᱟᱹᱥᱤ Production channel ᱨᱮ ᱱᱤᱦᱟᱹ ᱡᱩᱲᱤ ᱠᱚ full video ᱞᱮᱠᱟᱛᱮ ᱜᱮ ᱵᱩ ᱱᱮᱞ ᱱᱟᱢ ᱫᱟᱭᱮ᱾ ᱢᱚᱱ ᱫᱚ ᱟᱢᱨᱮ ᱚᱨᱮ ᱪᱩᱢᱵᱚᱠ ᱞᱮᱠᱟ ᱜᱮ᱾ ᱱᱟᱜᱮ ᱫᱟᱢᱮ ᱱᱟᱞᱮᱭᱟ ᱵᱮᱠᱟᱨ ᱴᱤᱢ ᱞᱮᱠᱟ, ᱱᱮᱭᱟ ᱫᱚ ᱰᱤᱸᱰᱮ ᱨᱮᱭᱟᱜ fashion ᱜᱮ ᱛᱟᱱᱟ᱾ ᱮ ᱡᱩᱲᱤ ᱠᱚ ᱮᱱᱛᱮ ᱱᱮᱱ ᱦᱚᱢᱚ ᱯᱤᱴᱤᱝ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱟᱨᱛᱟᱱ ᱵᱤᱨᱩᱣᱟ ᱛᱤᱠᱤᱱ ᱚᱲᱚ singer ᱞᱮᱠᱟᱛᱮ ᱢᱮᱱᱟᱜ ᱟᱠᱤᱱ ᱰᱤᱥᱟᱨ ᱮᱱᱛᱮ ᱡᱩᱞᱤ ᱵᱤᱨᱩᱣᱟ ᱢᱟᱹᱭ ᱛᱤᱠᱤᱱ, hero ᱞᱮᱠᱟᱛᱮ ᱵᱩ ᱱᱮᱞ ᱠᱤᱱ ᱛᱟᱱᱟ ᱢᱳᱦᱟᱱ ᱛᱤᱠᱤᱱ, heroine ᱞᱮᱠᱟᱛᱮ ᱫᱚ ᱢᱮᱱᱟᱜ ᱟᱠᱤᱱ ᱢᱚᱱᱤᱞᱤᱥᱟ ᱢᱟᱹᱭ ᱛᱤᱠᱤᱱ, ᱚᱲᱚ producer ᱞᱮᱠᱟᱛᱮ ᱢᱮᱱᱟᱜ ᱟᱠᱤᱱ ᱡᱤ ᱵᱤᱨᱩᱣᱟ ᱛᱤᱠᱤᱱ᱾ ᱚᱲᱚ ᱱᱮᱱ video ᱫᱚ ᱡᱩᱲᱤ ᱠᱚ ᱵᱤᱨᱩᱣᱟ Star ᱟᱨᱛᱟᱱ Official channel ᱨᱮ ᱱᱤᱦᱟ ᱫᱚ full video ᱞᱮᱠᱟᱛᱮ ᱜᱮ ᱵᱩ ᱱᱮᱞ ᱱᱟᱢ ᱫᱟᱭᱮ ᱟᱵᱩ ᱫᱚ ᱡᱩᱲᱤ ᱠᱚ᱾ ᱯᱟᱜᱽᱞᱟ ᱢᱚᱱ ᱛᱟᱧ ᱟᱢᱜᱮ ᱟᱢᱜᱮ ᱥᱟᱱᱟᱝ ᱛᱟᱧ᱾ ᱡᱚᱠᱟ ᱡᱚᱠᱟ ᱱᱮᱯᱮᱞ ᱨᱮᱜᱮ ᱱᱮᱱ ᱢᱚᱱ ᱱᱟᱰᱮᱭᱟᱧ᱾ ᱡᱚᱠᱟ ᱞᱟᱸᱫᱟ ᱡᱟᱜᱟᱨ ᱛᱮᱜᱮ ᱫᱤᱞ ᱨᱮᱢ ᱵᱟᱥᱟᱭᱟᱢ᱾ ᱮ ᱡᱩᱲᱤ ᱠᱚ ᱱᱟᱞᱤᱧ ᱱᱮᱞ ᱪᱤᱠᱮᱫ ᱯᱮᱭᱟ ᱛᱚ ᱱᱮᱱ ᱡᱚᱠᱟ ᱡᱚᱠᱟ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱠᱤᱧᱡᱽᱨᱤ ᱵᱟᱭᱟᱨ ᱫᱩᱨᱟᱝ ᱥᱚᱨᱮᱱ ᱛᱤᱠᱤᱱ, ᱚᱲᱚ singer ᱞᱮᱠᱟᱛᱮ ᱢᱮᱱᱟᱜ ᱟᱠᱤᱱᱮ ᱰᱟᱸᱰᱚᱢ ᱥᱴᱟᱨ ᱛᱤᱠᱤᱱ, producer ᱞᱮᱠᱟᱛᱮ ᱢᱮᱱᱟᱜ ᱟᱠᱤᱱᱮ ᱦᱚ ᱢᱩᱱᱰᱟ DS᱾ ᱚᱲᱚ ᱱᱮᱱ video ᱫᱚ ᱡᱩᱲᱤ ᱠᱚ ᱦᱚ ᱢᱩᱱᱰᱟ DS Production channel ᱨᱮ ᱱᱤᱦᱟ ᱫᱚ studio version ᱞᱮᱠᱟᱛᱮ ᱜᱮ ᱵᱩ ᱱᱮᱞ ᱱᱟᱢ ᱫᱤᱭᱮ᱾ ᱮ ᱡᱩᱲᱤ ᱠᱚ ᱮᱱᱛᱮ ᱮᱱᱛᱮ ᱟᱵᱩᱮ ᱨᱩᱯ ᱠᱤ ᱨᱟᱱᱤ ᱮᱱ video ᱠᱮ ᱮᱥᱚ ᱟᱸᱡᱟ ᱜᱮ ᱵᱩ ᱱᱮᱞ ᱱᱟᱢ ᱫᱤᱭᱮ ᱱᱮᱱ ᱥᱤᱝᱠᱩ Music channel ᱨᱮ᱾ ᱮᱱᱫᱚ ᱥᱚᱵᱮᱱ ᱜᱮ ᱛᱟᱸᱜᱤ ᱨᱮ ᱵᱩ ᱛᱟᱭ ᱠᱟᱱᱟ᱾ ᱟᱵᱩ ᱫᱤᱯᱤᱠᱟ ᱫᱮᱣᱜᱟᱢ ᱢᱟᱹᱭ ᱛᱤᱠᱤᱱ heroine ᱞᱮᱠᱟᱛᱮ ᱫᱚ ᱢᱮᱱᱟᱜ ᱟᱠᱤᱱ, ᱚᱲᱚ hero ᱞᱮᱠᱟᱛᱮ ᱫᱚ ᱢᱮᱱᱟᱜ ᱟᱠᱤᱱ ᱢᱚᱱᱴᱩ ᱫᱟᱫᱟ ᱛᱤᱠᱤᱱ᱾ ᱮᱱᱫᱚ ᱡᱩᱲᱤ ᱠᱚ ᱥᱚᱵᱮᱱ ᱜᱮ ᱛᱟᱸᱜᱤ ᱨᱮ ᱵᱩ ᱛᱟᱭ ᱠᱟᱱᱟ᱾ ᱟᱵᱮᱱ ᱡᱩᱫᱤ ᱱᱮᱱ ᱥᱤᱝᱠᱩ Music channel ᱠᱮ ᱠᱟᱵᱮᱱ subscribe ᱛᱮ ᱨᱮᱫᱚ subscribe ᱛᱟ ᱛᱟᱵᱮᱱ᱾ ᱮᱱᱫᱚ ᱡᱩᱲᱤ ᱠᱚ ᱢᱟᱨ ᱟᱹᱞᱤᱧ ᱱᱟ ᱪᱤᱢᱤᱱᱟᱝ ᱱᱟᱢᱟ ᱱᱟᱢᱟ video ᱨᱮ update ᱠᱚ ᱞᱤᱧ ᱟᱹᱜᱩᱭᱮᱫ ᱯᱮᱭᱟ ᱛᱚ ᱮᱱᱫᱚ ᱮᱱ video ᱠᱚ ᱟᱵᱮᱱ ᱠᱟᱵᱮᱱ ᱱᱮᱞ ᱢᱟᱱᱟ ᱠᱟᱰ ᱨᱮᱫᱚ ᱟᱹᱞᱤᱧ ᱮᱱ video ᱨᱮᱭᱟᱜ link ᱠᱮ ᱟᱹᱞᱤᱧᱟᱜ description ᱨᱮᱞᱤᱧ ᱮᱢᱟ ᱠᱟᱰᱟ, ᱮᱱᱮᱛ ᱵᱮᱱ ᱱᱮᱞ ᱫᱤᱭᱮ᱾ ᱚᱲᱚ ᱟᱹᱞᱤᱧᱟᱜ ᱠᱟᱡᱤ ᱡᱟᱜᱟᱨ ᱪᱤ ᱟᱹᱞᱤᱧᱟᱜ ᱠᱷᱚᱵᱚᱨ ᱠᱚᱵᱮᱱ ᱟᱭᱩᱢ ᱠᱮᱱ ᱞᱟᱹᱜᱤᱫ ᱦᱮᱥᱩ ᱦᱮᱥᱩ ᱵᱤᱛᱤᱭᱮᱢ ᱜᱮ ᱡᱩᱲᱤ ᱠᱚ᱾ ᱦᱮ, ᱢᱤᱢᱤᱫ ᱠᱚᱠᱤᱱ ᱦᱚ ᱟᱨᱮᱢ ᱱᱟᱢᱟ ᱠᱟ ᱤᱛᱮ, ᱛᱟᱭᱮᱱ ᱞᱮᱠᱟ ᱞᱟᱸᱫᱟ ᱞᱟᱸᱫᱟ ᱛᱮᱢ ᱪᱟᱠᱚ ᱯᱟᱭᱟ᱾